ᖁᔭᓐᓇᒦᖓᓱᒋᑦᓯ, ᐅᓕᐱᑲ ᐅᕙᖓ ᓂᕿᓕᐅᕐᓂᐊᓕᕐᒥᔪᖓ ᒫᑎᓕᒻᒥ ᓂᕿᑦᓯᐊᓐ, ᐅᓪᓗᒥ ᐳᓛᖅᑕᐅᒐᒪ ᑖᓐᓇ ᓂᕿᓕᐅᖃᑎᒋᓕᖓᔭᕋ ᑐᙵᓱᑦᑎᑲᐃᓐᓂᕐᓂᐊᕋᒃᑯ. ᑭᓇᐅᕕᑦ? ᒧᓇ. ᒧᓇ ᑭᓇ? ᒧᓇ ᓇᑦᓯᖅ. ᐄ, ᑭᓱᓂᒃ ᓂᕿᓕᐅᓚᖓᕕᓄᒃ? ᖃᖑᓕᐅᓚᖓᔪᖓ, ᐅᔪᓕᐊᕆᓗᒍ ᐊᒻᒪ ᐸᓚᐅᒑᖃᖅᑎᓚᖓᓪᓗᒋᑦ. ᐄ, ᐊᒻᒪᓗᑦᑕᐅᖅ ᐅᕙᖓ ᑲᖑᓕᐅᖅᑎᓪᓗᑎᒃ ᐸᐃᓕᐅᕐᓂᐊᕋᒪ ᐅᑯᐊ ᐸᓚᐅᒑᖅ ᐆᑦᑕᐅᑎᒋᓯᒪᔪᑦ ᐃᓛ, ᐆᓯᒪᑦᑕᐅᑎᒋᔪᖅ ᐅᕙᖓᓗ blueberry-ᓕᐅᕐᓗᖓ, ᐊᒻᒪᓗ blueberry-ᓕᐅᕆᕈᒪ, ᐊᒻᒪ ᓄᓇᕋᒻᒥᓂᕐᓂᒃ ᓴᓇᓂᐊᕋᒪ. ᑭᓯᐊᓂ ᐅᑯᐊ ᑐᓴᕋᔅᓴᐃᑦ ᑐᓴᖅᓴᐅᓚᐅᖅᑎᓪᓗᒍ ᐅᑎᕆᓚᖓᒻᒥᔪᒍᑦ. ᐃᒥᕐᒥᒃ ᓂᓪᓕᓇᖅᑐᖅ ᒥᓴᐃᓐᓇᐅᓲᖑᖓᐃ. ᐃᓛᓐᓂᒃᑯᑦ ᓂᓪᓕᓇᓗᐊᙱᑦᑐᒥᒃ ᐱᓲᖑᔪᖓ, ᐊᑯᑦᑎᐊᒃᑲᓐᓂᖁᓪᓗᒍ. ᓂᓪᓕᓇᕈᓐᓇᕋᓗᐊᕆᓪᓗᓂ. ᑕᑯᑯᓗᒃ. ᑕᒪᓐᓇ ᐃᓐᓇᓕ, ᐅᔪᖅ ᐃᓛ, ᐊᐅᖏᓐᓇᐅᒐᓚᒍᓐᓃᖅᑲᑦ ᑕᕝᕗᙵᓚᖓᔪᖅ ᐅᓇ. ᑕᐃᑯᖓ ᐅᔪᕐᒧᑦ. ᐊᓱ. ᑕᐃᓐᓇ ᐊᐅᖏᓐᓇᐅᑐᐊᖅᐸᑦ. ᒋᐊᖃᙱᒻᒪᑦ. ᒋᐊᖃᙱᑦᑐᖅ. ᐄ. ᐅᐱᓐᓇᕋᓂ. ᐸᓚᐅᒑᖅ ᐊᐅᖏᓐᓇᕈᓚᖓᒻᒪᑦ. ᐄ. ᐅᓇ ᑭᓂᕈᓐᓇᖅᓱᓂᓚᐃ, ᐸᓂᖅᑎᑕᐅᓂᕋᐃᒐᑦᑕ. ᐅᕝᕙᓘᓐᓃᑦ ᐃᒪᓐᓇᐃᒍᓐᓇᖅᓱᓂ, ᑭᓂᙱᒃᑲᓗᐊᕐᓗᓂ by spoonful ᑕᐃᑯᙵᓚᖓᔪᖅ ᐊᓘᑎᒧᑦ ᐃᓕᑐᐃᓐᓇᖃᑦᑕᕐᓗᒍ. ᐃᒪᓐᓇᐃᓕᖓᑎᓪᓗᒍ ᖃᔪᕐᒥᒃ ᐱᐅᑎᑦᑎᓂᖅᓴᐅᔮᕆᒻᒥᒐᒃᑯᓕ. ᑕᐃᓐᓇᓕ ᐆᔪᖅ ᑖᒃᑯᐊᓗ ᖃᓄᑎᒋ ᐆᒐᓱᐊᓲᑦ? 1 hour-ᑲᓴᖃᐃ, ᐃᑲᕐᕋᓗᑦᑖᒃᑲᓴᐅᕙᓪᓚᐃᔪᖅ. ᐃᓐᓇ ᖃᐅᔨᓴᑐᐃᓐᓇᕐᓗᒍ ᑭᐊᒃᓴᐅᑏᑦ ᐊᔾᔨᒌᙱᑦᑐᐊᓘᒻᒪᑕ ᐆᓇᓕᕇᖏᑦ. ᓴᙱᓕᕇᒻᒥᒻᒪᑕ ᑭᐊᒃᓴᐅᑏᑦ. ᐃᓚᖏᑦ ᓴᙱᓂᖅᓴᐅᓪᓗᑎᒃ. ᐆᔪᐃᑦ ᖃᐅᔨᓴᑐᐃᓐᓇᕐᓗᒋᑦ ᐊᐅᖏᓐᓇᐅᓗᐊᕈᓐᓇᕐᒪᖔᑕ. ᐊᓱ. ᖃᐅᔨᒋᐊᒃᑲᓐᓄᒃ. ᐸᐃᓕᐅᖅᑐᐊᓘᒐᒪ ᑖᔅᓱᒪ ᒪᒪᓗᖅᑯᑎᒋᒍᓐᓇᖅᑕᖓᓂ. ᐅᓇᑦᑕᐅᖅ 25-ᒥ ᐆᒐᓱᐊᓲᖑᒻᒥᒻᒪᑦ. ᐸᐃ. ᐸᐃᙱᓚ. ᐃᓛ. ᐆᒃᑯᑖᒐᓚᒻᒥᒻᒪᑕ ᐃᓛ. ᑕᕗᖓᓐᓂᐊᖅᑯᖅ. ᖃᓄᐃᑦᑐᒥ big spoon-ᒥᒃ ᐊᑐᕋᓱᑉᐳᖓ ᐆᒥᖓ. ᐃᒪᖃᙱᑦᑐᖅ, ᐳᑐᖃᙱᑦᑐᖅ. ᐅᕝᕙᕼᐊ, ᐳᑐᓕ. ᐊᕼᐊ. Wow. ᑕᒡᒐ ᑲᖑ. ᑲᖑᑯᓗᒃ ᑕᒡᒐ. ᑲᖑᑦᑐᓐᓂᖅᓴᐅᒥᒻᒪᑕ, ᓴᓪᓕᕐᒥ ᑲᖑᓚᐅᕋᑦᑕ ᑲᖑᑦᑐᓐᓂᖅᓴᐅᒥᒻᒪᑕ, ᒫᓂ ᓂᕐᓕᖅᑐᖃᑦᑕᖅᑑᒐᓗᐊᖅ, ᓂᕐᓕᕐᔪᐊᖑᓂᕋᖅᑕᐅᒻᒪᑕᓕ, ᐊᖏᔫᒻᒪᑕ, ᐊᔾᔨᒋᙱᒻᒥᒪᒋᑦ ᑎᒻᒥᐊᑦ. ᐆ, ᑕᐃᒃᑯᐊ ᑲᖑ ᐅᕝᕙ ᖃᑯᖅᑕᐃᑦ? ᐄ, ᖃᑯᖅᑕᐃᒍᓐᓇᖅᓱᑕ ᐊᒻᒪ ᖃᕕᐅᓂᕋᖅᑕᐅᔪᑦ ᑕᐃᒃᑯᐊ ᓯᐊᕐᓇᐅᓪᓗᑎᒃ. ᐊᔾᔨᒋᙱᒻᒥᔪᑦ ᑲᖑᒐᓗᐊᖏᓐᓇᐅᓪᓗᑎᒃ. ᑕᕝᕗᖓᑕᖅᑕᒪᒻᒪᒍ. ᐸᐃᓕᐅᖅᑕᕋ, ᑕᐃᒪᖃᐃ ᑖᓐᓇ. ᐊᕿᐊᕈᖓᓂ ᐱᐊᖅᓯᑐᐃᓐᓇᕋᒪ. ᐄ, ᐅᐊᐃ, ᒪᒥᐊᓇᖅ. ᐊᕿᐊᕈᖓ, ᐃᓛ, ᐆᖃᑕᐅᖅᑲᐅᒻᒪᑦ. ᐅᓇᑦᑕᐅᖅ ᐸᐃᓕᐊᕆᕋᑖᖅᑕᐃ. ᓄᖅᑲᑎᓪᓗᒍ. ᐆᒪ ᖄᖓᓄᕐᓂᐊᖅᑕᐃᑦ. ᐄ, ᐸᐃ. ᑕᒡᒐ ᑖᓐᓇ. ᓵᕋᓛ. ᐅᓇ. Your plate. ᐄ. ᐃᓐᓇ ᐊᑐᖅᑲᓐᓂᑲᐃᓐᓇᕐᓚᒍ ᐱᔭᐃᔾᔪᑎᒋᓗᒍ. ᐆᓇᑦᐸᐃ. ᐊᕿᐊᕈᑦᑐᖑᓱᑦᑐᑎᑦ ᐃᓐᓇ. Yeah. ᐆ. ᐃᒪᓐᓇ. ᐊᑕᐅᓯᐅᒐᓗᐊᖅᑲᓐᓂ. ᐄ, ᐅᓇ ᐊᑕᐅᓯᐅᓗᒍ ᐱᖃᑎᐊ ᐅᕗᖓᓗᒍ ᐃᒪᓐᓇ. Salad? Salad, ᒥ ᑕᕝᕗᖓᓯᓗᓗ. ᑕᕝᕗᖓᕋ. ᒪᐅᖓᕋ. ᑕᒡᒐ ᑖᓐᓇ salad. Below. ᐸᓚᐅᒑᓕᒃ. Bread. Wow. ᒪᒪᕈᓐᓇᖅᓯᑦᑎᐊᖅᑐᖅ, ᐊᐃ, ᑲᔾᔮᕐᓇᖅᓯᔪᖅ. ᑖᒃᑯᐊ ᐅᓇ ᑭᓱᖃᔪᒍᙱᓚ? ᑲᖑᖅ, ᑲᖑᖅ. ᐸᓚᐅᒑᖓ. ᐄ, ᑖᒃᑯᐊ ᐸᓚᐅᒑᖑᓂᕋᖅᑕᐅᔪᖅ. ᐆᖃᑎᒌᒃ. ᐄ. ᐊᒻᒪᓗ ᐅᑯᐊ salad. ᐊᒻᒪᑦᑕᐅᖅ pie. ᑕᕝᕙ ᑖᒃᑯᐊ ᐅᓪᓗᒥ ᐊᒻᒪᓗ tomato ᐊᒻᒪᓗ mushroom. ᑖᒃᑯᐊ ᐅᓪᓗᒥ ᑕᒡᒐ ᓂᕿᓕᐅᕋᑖᖅᑕᕗᑦ ᑭᓯᐊᓂ ᓄᖅᑲᕕᓯᓗᓐᓂᒃ ᑎᑭᐅᔾᔮᕐᒥᒐᓐᓄᒃ. ᖁᔭᓐᓇᒦᒃ. ᐃᓛ, ᖁᔭᓐᓇᒦᒃ. ᑐᙵᓇᕋᕕᑦ. ᓇᑯᕐᒦᒃ, ᐄ. ᓇᑯᕐᒦᒃ. Bye. Bye. ᕙᒃᑯᓇᖅᑐᒍᑦ ᐅᕙᒍᑦ ᐃᓚᖏᓐᓂ. Bye. Bye. ᐅᕝᕙᑦᑕᐅᖅ ᓂᕿᓕᐅᖃᑎᒋᓚᐅᖅᑕᒪ ᓇᓕᖅᑲᖏᑦ.